ꓔꓯ ꓧꓪ ꓧꓪ ꓮꓸ ꓫꓵ ꓟꓽ ꓐꓯ ꓧꓶꓸ ꓙꓬꓽ ꓢꓲ ꓗꓪ ꓣꓳ ꓕꓱ ꓡꓱ ꓜꓲꓼ ꓪ ꓟ ꓠꓬ ꓪꓴ-ꓢ ꓬꓲ ꓣꓱꓽ ꓛꓰ ꓔ ꓟ ꓥꓳ꓿ ꓔꓯ ꓖ ꓕꓯ ꓟꓴꓽ ꓗꓪ ꓠꓽ ꓜꓲꓼ ꓡꓯꓽ ꓘꓳ ꓠꓲꓹ ꓫꓵˍ ꓡꓰ ꓕꓱ ꓡꓱ ꓜꓲꓼ ꓡꓯꓽ ꓘꓳ ꓟꓽ ꓪꓳ ꓫꓵ ꓬꓲ ꓔꓶꓸ ꓐꓯ ꓖꓴ ꓟꓽ ꓓ ꓣꓳ ꓑ ꓙꓽ ꓔꓬ ꓥꓳ ꓡꓰ꓿ ꓟꓲ ꓠꓯ ꓗꓳꓸ ꓒꓳꓹ ꓗꓪ ꓣꓳ ꓕꓲ ꓒꓳꓹ ꓗꓪ ꓟꓸ ꓟꓲꓽ ꓐꓯ ꓟ ꓔꓯ ꓓꓴꓽ ꓙꓽ ꓛꓲ ꓡ ꓥꓳ ꓡꓰ꓿ ꓬꓲ-ꓢ-ꓬ ꓕꓳ ꓶ ꓔꓬ ꓪ ꓛꓬ ꓡꓳꓹ ꓬꓰ ꓟ ꓦꓬꓼ ꓠꓬꓲ ꓗꓪ ꓠꓽ ꓪꓴ-ꓢ ꓐꓯ ꓘꓶ ꓔꓯ ꓮ ꓠꓬꓲ ꓟꓶ ꓢꓲꓼ ꓡꓰ ꓠꓲ ꓠ ꓠꓹ ꓠꓲ ꓫꓵˍ ꓡꓰ ꓠꓲ ꓠ ꓠꓹ ꓟꓽ ꓪꓳ ꓫꓵ ꓙꓲ ꓖꓳ ꓡꓱ ꓫꓵ ꓛꓲ ꓡ ꓥ꓿ ꓖꓳ ꓡꓱ ꓐꓯ ꓠꓴ ꓔꓯ ꓓꓴꓽ ꓙꓽ ꓛꓲ ꓡ ꓥꓳ ꓡꓰ꓿ ꓖꓳ ꓡꓱ ꓠꓬꓲ ꓟꓲ ꓟꓲ ꓣꓳ ꓔꓯ ꓗꓪ ꓕꓱ ꓡꓱ ꓜꓲꓼ ꓪ ꓟ ꓠꓽ ꓪꓴ-ꓢ ꓬꓲ ꓣꓱꓽ ꓛꓰ ꓑꓶꓸ ꓓꓴ ꓔꓲ ꓥꓳ꓿ ꓖꓳ ꓡꓱ ꓐꓯ ꓓꓴ ꓙꓳ ꓥ꓿ ꓧꓶꓸ ꓕꓯ ꓗꓳꓸ ꓡ ꓥꓪ ꓚꓳ ꓒꓯꓹ ꓔꓯ ꓥ ꓖꓶ ꓪꓴꓸ ꓡꓰ ꓚꓳ ꓒꓯꓹ ꓔꓯ ꓥ ꓠꓯ ꓪꓴꓸ ꓡꓰ ꓢꓯꓼ ꓖꓶ ꓚ ꓪꓴꓸ ꓡꓰ ꓑ ꓕꓯ ꓠꓬꓲ ꓢꓴ ꓔꓯ ꓔꓯ ꓖꓶ ꓮ ꓣꓳ ꓟꓲꓽ ꓟ ꓔꓲ ꓟꓽ ꓞꓳ ꓞꓹ ꓕꓯ ꓪꓽ ꓘꓴ ꓙꓲ ꓟ ꓔꓯ ꓡꓰ ꓪ ꓕꓽ ꓠꓲ ꓣꓳ ꓢꓯꓸ ꓠꓬꓲ ꓠꓴ ꓪꓴ-ꓢ ꓐꓱ ꓶ ꓥ ꓟ ꓑꓶꓸ ꓓꓴ ꓠꓲ ꓪꓽ ꓘꓴ ꓠꓬ ꓔꓯ ꓖꓲ ꓡꓯ ꓚꓳ ꓒꓯꓹ ꓪꓴꓸ ꓡꓰ ꓐꓯ ꓕꓽ ꓬꓲ ꓠꓽ ꓮꓸ ꓫꓵ ꓐꓯ ꓕꓽ ꓬꓲ ꓓꓴꓽ ꓙꓽ ꓠꓴ ꓠꓲꓹ ꓐꓯ ꓕꓲ ꓫꓵꓽ ꓓꓴꓽ ꓙꓽ ꓐ ꓔꓱꓹ ꓜꓳꓽ ꓢꓴ ꓢꓲ ꓠꓲ ꓙꓲ ꓫꓬꓹ ꓢꓴ ꓢꓲ ꓠꓲ ꓖꓲ ꓠ ꓔ ꓥ꓾ ꓪꓴ-ꓢ ꓔꓯ ꓫꓸ ꓟꓳ ꓐꓯ ꓠ ꓔ ꓥ ꓐꓯ ꓠꓴ ꓬꓲ ꓠꓯꓹ ꓪꓴꓸ ꓡꓰ ꓕꓲ ꓒꓳꓹ ꓗꓪ ꓓꓴꓽ ꓙꓽ ꓪꓴꓸ ꓫꓬ ꓐ꓿ ꓪ ꓕꓽ ꓥ ꓐꓯ ꓖꓴ ꓠꓴ ꓚꓳ ꓒꓯꓹ ꓪꓴꓸ ꓡꓰ ꓟꓽ ꓥ꓿ ꓣꓳ ꓠꓯ ꓟꓽ ꓐꓲ ꓜꓲꓼ ꓢꓴ ꓞꓳ ꓤ ꓣꓳ ꓙꓳ ꓥ ꓟ ꓑꓶꓸ ꓓꓴ ꓟꓽ ꓐꓲ ꓜꓲꓼ ꓕꓽ ꓧꓪ ꓪꓴ-ꓢ ꓠꓯꓸꓼ ꓗꓪ ꓢꓲ ꓣꓳ ꓕꓲ ꓡꓰ ꓠꓽ ꓟ ꓬꓲ ꓚꓱꓹ ꓢꓲ ꓬꓰ ꓠ ꓔ ꓥ꓿ ꓥ ꓠꓲ ꓪꓴꓸ ꓡꓰ ꓢꓯꓼ ꓖꓶ ꓠꓯ ꓪ ꓕꓽ ꓣꓳ ꓔꓯ ꓗꓪ ꓔꓬ ꓢꓴ ꓖꓶ ꓥꓳ ꓡꓰ ꓛꓳꓽ ꓠꓬꓲ ꓕꓽ ꓠꓬꓲ ꓪꓴꓸ ꓡꓰ ꓪꓽ ꓘꓴ ꓙꓲ ꓗꓪ ꓡ ꓠꓹ ꓫꓵꓽ ꓮꓽ ꓘꓶꓸ ꓠꓬꓲ ꓫꓵꓽ ꓟꓽ ꓜꓲꓼ ꓡꓳ ꓫꓬꓼ ꓘꓶꓸ ꓠꓬꓲ ꓥꓳ ꓡꓰ ꓪ ꓕꓽ ꓢꓯꓼ ꓖꓶ ꓠꓲꓹ ꓫꓵˍ ꓠꓴ ꓕꓲ ꓡꓰ ꓥꓳ꓿ ꓮꓽ ꓢꓳ ꓐꓯ ꓪ ꓡꓰ ꓣꓳ ꓔꓯ ꓢꓯꓸ ꓔꓬ ꓝꓲˍ ꓟ ꓠꓽ ꓪꓴ-ꓢ ꓐꓱ ꓶ ꓬꓲ ꓔꓯ ꓟꓲ ꓓꓳꓽ ꓖꓶ ꓠꓹ ꓟ ꓚꓰꓼ ꓦ ꓐꓯˍ ꓥꓳ ꓡꓰ꓿ ꓕꓲ ꓖ ꓕꓲ ꓟ ꓢꓳ ꓝꓮꓲ ꓐꓯ ꓗꓷ ꓟ ꓐꓰ ꓕꓲ ꓡꓰ ꓜꓲꓼ ꓠꓲꓹ ꓫꓵˍ ꓡꓰ ꓠꓲ ꓕꓲ ꓡꓰ ꓜꓲꓼ ꓟꓽ ꓪꓳ ꓫꓵꓽ ꓔꓶ ꓙꓳˍ ꓥꓳ ꓡꓰ꓿ ꓮ ꓟꓶ ꓧꓪ ꓣꓳ ꓡꓳ ꓟꓲ ꓟꓽ ꓣꓳ ꓢꓷꓸ ꓔ ꓟ ꓐꓰ ꓕꓲ ꓡꓰ ꓢ ꓠꓬꓲ ꓟꓽ ꓘꓶꓽ ꓛꓳꓼ ꓠꓬꓲ ꓟꓽ ꓘꓶꓽ ꓐꓱ ꓫꓵꓽ ꓠꓽ ꓟꓽ ꓜꓲꓼ ꓪ ꓐꓷˍ ꓥꓳ꓿ ꓣꓳ ꓑ ꓙꓽ ꓪ ꓡꓰ ꓥꓳ ꓡꓰ꓿ ꓕꓲ ꓟ ꓠꓽ ꓬꓲ ꓪꓽ ꓐꓱ ꓶ ꓕꓲ ꓔꓱꓹ ꓚꓳ ꓐꓯ ꓕꓽ ꓣꓱꓽ ꓛꓰ ꓪꓴ-ꓢ ꓣꓱꓽ ꓛꓰ ꓐꓯ ꓠꓴ ꓟ ꓖꓳ ꓡꓱ ꓟꓽ ꓘꓳ ꓣꓴ ꓟꓶˍ ꓕꓽ ꓗꓷ ꓣꓱꓽ ꓛꓰ ꓟꓽ ꓟꓶ ꓫꓵꓽ ꓕꓲ ꓒꓳꓹ ꓖꓶ ꓐꓯ ꓠꓹ ꓫꓵꓽ ꓥꓳ ꓔꓯ꓿ ꓣꓳ ꓠꓬ ꓪꓴ-ꓢ ꓣꓱꓽ ꓛꓰ ꓮꓽ ꓘꓶꓸ ꓒꓴˍ ꓟ ꓘꓳ ꓣꓴ ꓟꓶˍ ꓟ ꓑꓶꓸ ꓓꓴ ꓪꓴ-ꓢ ꓔꓯ ꓫꓸ ꓟꓳ ꓐꓯ ꓓꓴ ꓔꓲ ꓙꓳˍ ꓥ꓿ ꓖꓳ ꓡꓱ ꓠꓬꓲ ꓟꓲ ꓟꓲ ꓓꓴ ꓓꓴ ꓤ ꓟꓸ ꓟꓲ ꓗꓪ ꓐꓰ ꓣꓳ ꓧꓪꓸ ꓛꓲꓽ ꓠꓹ ꓟ ꓠꓴ ꓐꓱ ꓶ ꓥꓪ ꓐꓱ ꓶ ꓖꓳ ꓡꓱ ꓧꓪꓸ ꓛꓲꓽ ꓠꓹ ꓟ ꓒꓬꓱꓼ ꓡ ꓝꓲ ꓐꓰ ꓥꓪ ꓚꓲ ꓛꓬ ꓗꓪ ꓐꓰ ꓟꓲ ꓕꓱ ꓡꓱ ꓪꓽ ꓘꓴ ꓔ ꓥꓳ꓿ ꓖꓳ ꓐꓯ ꓖꓳ ꓫꓵꓽ ꓠꓬꓲ ꓫꓵꓽ ꓠꓬ ꓟꓽ ꓐꓯ ꓔꓬ ꓪ꓿ ꓦꓲ-ꓐꓲ-ꓣꓴ ꓕꓳ ꓶ 12 ꓕꓱ꓾ ꓦꓲ-ꓐꓲ-ꓣꓴ ꓕꓳ ꓶ 12 ꓕꓱ ꓟ ꓠꓯꓸ ꓘꓴꓽ ꓗꓪ ꓙꓳˍ ꓟ 12 ꓕꓱ 14 ꓝꓲꓸ ꓐꓰ 14 ꓝꓲꓸ ꓗꓪ ꓙꓳ 17 ꓝꓲꓸ ꓗꓪ ꓛꓲ ꓵ ꓠꓲ꓿ ꓦꓲ-ꓐꓲ-ꓣꓴ ꓕꓳ ꓶ 12 ꓕꓱ 14 ꓝꓲꓸ ꓗꓪ ꓙꓳ 17 ꓝꓲꓸ ꓗꓪ ꓛꓲ ꓵ ꓠꓲ꓿ ꓪꓴꓸ ꓗꓪ ꓠꓬ ꓬꓲ ꓓꓴ ꓟ ꓮꓸ ꓫꓵ ꓐꓯ ꓔ ꓐꓷˍ ꓐꓯ ꓠꓬ ꓧꓪꓸ ꓛꓲ ꓐꓰ ꓙ ꓟꓳ ꓠꓯꓹ ꓟ ꓖꓳ ꓡꓱ ꓐꓯ ꓔ꓿ 14 ꓝꓲꓸ ꓮꓽ ꓙꓵ ꓢꓴˍ ꓐꓰ ꓧꓳꓹ ꓡꓯꓽ ꓘꓳ ꓠꓹ ꓟ ꓐꓰ ꓢꓲꓽ ꓫꓬ ꓠꓹ ꓟ ꓢꓯꓼ ꓕꓴ ꓢꓲꓽ ꓫꓬ ꓟ ꓗꓪ ꓐꓰ ꓟꓽ ꓥ ꓠꓬ ꓮꓽ ꓟˍ ꓟꓲ ꓢꓲ ꓒꓽ ꓔꓯ ꓟꓳꓻˍ ꓟꓽ ꓓ꓿ ꓖꓪ ꓬꓲ ꓡꓴ ꓕꓲ ꓑꓶ ꓥꓪ ꓗꓪ ꓖꓶ ꓫꓵꓽ ꓐꓯ ꓔ꓿ ꓦ ꓡꓱ ꓢꓴ ꓐꓴ ꓞꓳ ꓙꓳ ꓙꓲꓽ ꓙꓳˍ ꓟ ꓐꓰ ꓕꓲ ꓡꓰ ꓞꓳ ꓙꓳ ꓟꓽ ꓥ ꓐ ꓠꓬ ꓪꓴ-ꓢ ꓔꓯ ꓟꓳꓻˍ ꓟꓽ ꓓ ꓐꓯ ꓠꓬꓲ ꓬꓲ ꓡꓴ ꓕꓲ ꓑꓶ ꓗꓪ ꓠꓬ ꓖꓳ ꓡꓱ ꓐꓯ ꓦ ꓐ꓿ 15 ꓝꓲꓸ ꓪꓴ-ꓢ ꓣꓱꓽ ꓛꓰ ꓔꓯ ꓘꓳ ꓣꓴ ꓟꓽ ꓟꓶ ꓢꓴ ꓟꓽ ꓙꓳ ꓠꓹ ꓟ ꓙ ꓟꓳ꓿ ꓟꓽ ꓥ ꓠꓬ ꓘꓪꓽˍ ꓟ ꓬꓲ ꓚꓰ ꓣꓱꓻ ꓡ ꓢꓲ ꓟꓸ ꓟꓲ ꓥꓳꓽ ꓐꓯ ꓠꓬ ꓣꓱꓻ ꓡ ꓢꓲ ꓠꓴ ꓪꓽ ꓔꓯ ꓘꓶꓻ ꓡꓶꓽ ꓡ ꓢꓲ ꓠꓬꓲ ꓮꓽ ꓟꓬꓹ ꓣꓳ ꓔꓯ ꓟꓽ ꓫꓬꓻ ꓗꓷ ꓡꓰ ꓝꓲˍ ꓥꓳ꓿ 16 ꓝꓲꓸ ꓟꓽ ꓥ ꓠꓬ ꓟꓽ ꓢꓲꓽ ꓟꓽ ꓫꓬ ꓬꓰ ꓢꓴ ꓥ ꓠꓬ ꓬꓰ-ꓢꓴ ꓪꓽ ꓡꓰ ꓐꓰ ꓪꓴ-ꓢ ꓔꓯ ꓟꓽ ꓒꓵꓽ ꓢꓴ ꓟꓽ ꓒꓵꓽ ꓢꓲ ꓬꓲ ꓤ ꓪꓴꓽ ꓙꓲ ꓪꓽ ꓔꓯ ꓤ ꓕꓲ ꓤ ꓡꓰ ꓑ ꓤ ꓗꓷ ꓟ ꓡꓰ ꓐꓰ ꓗꓹ ꓢꓴ ꓟꓽ ꓙꓳ ꓠꓹ ꓟ ꓙ ꓟꓳ꓿ 17 ꓝꓲꓸ ꓗꓸ ꓠꓯꓸ ꓬꓲ ꓠꓬ ꓶꓽ ꓤ ꓫꓱꓹ ꓤ ꓕꓱ ꓟ ꓟꓶ ꓠꓲꓹ ꓫꓵˍ ꓟꓲ ꓬꓲ ꓔꓯ ꓡꓳ ꓗꓷ ꓟ ꓠꓴ ꓪꓽ ꓢꓷꓸˍ ꓡꓳ꓿ ꓮ ꓡꓲꓳ ꓐꓯ ꓠꓬ ꓟꓬ ꓐꓲ ꓓꓳ ꓠꓬꓲ ꓧꓪˍ ꓟꓲ ꓠꓲꓹ ꓟ ꓡꓶꓸ ꓚꓱꓹ ꓧꓪ ꓟꓽ ꓟꓶ꓿ ꓪꓽ ꓕꓱ ꓡꓱ ꓐꓯ ꓔ ꓐꓴ꓿ ꓕꓱ ꓟ ꓣꓳ ꓟꓸ ꓟꓲ ꓠꓬ ꓕꓱ ꓔꓶ ꓠꓬ ꓕꓽ ꓕꓯ ꓣꓳ ꓑ ꓙꓽ ꓠꓬꓲ ꓫꓵꓽ ꓥꓳ ꓖꓳ ꓡꓱ ꓥ ꓟꓲ ꓣꓳ ꓕꓲ ꓧꓪꓹ ꓑ ꓙꓽ ꓠꓬꓲ ꓫꓵꓹ ꓫꓵ ꓪꓴ-ꓢ ꓐꓯ ꓘꓶ ꓠꓬ ꓖꓳ ꓡꓱ ꓒꓬꓱꓼ ꓡ ꓟ ꓣꓳ ꓮꓽ ꓙꓵ ꓢꓴ ꓢꓷꓸ ꓔ ꓥꓳ꓿ ꓔꓯ ꓗꓪ ꓬꓲ ꓕꓱ ꓟꓴꓽ ꓗꓪ ꓐꓳ ꓔ ꓟ ꓐꓰ ꓕꓲ ꓡꓰ ꓧꓪꓸ ꓛꓲ ꓧꓪꓸ ꓛꓲ ꓐꓰ ꓙ ꓟꓳ ꓠꓯꓹ ꓟ ꓖꓳ ꓡꓱ ꓐꓯ ꓔ꓿ ꓧꓪꓸ ꓛꓲ ꓐꓯ ꓓꓴ ꓕꓲ ꓘꓶꓽ ꓪ ꓔꓯ ꓣꓳ ꓓꓴ ꓙ ꓠꓬꓲ ꓕꓽ ꓧꓪꓽ ꓗꓳ ꓓꓵꓽ ꓕꓲ ꓒꓳꓹ ꓗꓪ ꓖꓶ ꓬꓲ ꓟꓶˍ ꓟ ꓔꓯ ꓖꓶ ꓐꓯ ꓙꓽ ꓥꓳ ꓡꓰ ꓬꓲ ꓟꓶ ꓕꓽ ꓧꓪꓸ ꓛꓲ ꓡ ꓠꓴ ꓔꓯ ꓖꓶ ꓐꓯ ꓙꓽ ꓥꓳ ꓡꓰ ꓖꓳ ꓑꓳ ꓔ ꓑꓳ ꓓꓴ ꓙꓽ ꓙꓽ ꓥꓳ ꓡꓰ ꓧꓪꓸ ꓛꓲ ꓟꓽ ꓧꓪꓸ ꓛꓲ ꓕꓽ ꓙ ꓟꓳ ꓐꓯ ꓠꓴ ꓔꓯ ꓟꓽ ꓧꓪꓸ ꓛꓲ ꓕꓽ ꓙ ꓟꓳ ꓟꓽ ꓠ ꓥꓳ ꓡꓰ ꓣꓳ ꓧꓪꓸ ꓛꓲ ꓠꓬꓲ ꓤ ꓟꓳ ꓠ ꓣꓳ ꓪꓽ ꓫꓵ ꓟꓽ ꓢꓲ ꓢ ꓘꓪ ꓮꓽ ꓟꓶ ꓕꓽ ꓠꓬ ꓮꓸ ꓫꓵ ꓡꓰ ꓟꓽ ꓢꓷꓸ ꓬꓰ ꓥꓳ ꓡꓰ ꓫꓵꓻ ꓟ ꓐꓰ ꓕꓲ ꓡꓰ ꓕꓱ ꓡꓱ ꓟꓶ ꓬꓰ ꓥꓳ꓿ ꓖꓳ ꓡꓱ ꓟꓲ ꓣꓳ ꓔꓯ ꓠꓬ ꓪꓴ-ꓢ ꓡꓰ ꓡꓳꓸ ꓙ ꓔꓬ ꓟ ꓑꓶꓸ ꓓꓴ ꓮꓸ ꓫꓵ ꓟꓽ ꓘꓳ ꓟꓽ ꓟꓳꓻ ꓕꓱ ꓡꓱ ꓠꓬꓲ ꓠꓬꓲ ꓗꓪ ꓛꓲ ꓧꓪꓸ ꓧꓪ ꓕꓲ ꓠꓬꓲ ꓡꓰ ꓕꓲ ꓠꓬꓲ ꓕꓲ ꓦꓬꓼ ꓡꓰ ꓕꓲ ꓦꓬꓼ ꓗꓪ ꓣꓳ ꓠꓬ ꓕꓱ ꓡꓱ ꓧꓪꓸ ꓧꓪ ꓢꓴ ꓟꓴꓽ ꓗꓪ ꓠꓬ ꓥꓳ ꓡꓰ ꓕꓲ ꓗ ꓕꓲ ꓟꓴꓽ ꓗꓪ ꓠꓬ ꓢꓲ ꓡꓲ ꓟ ꓬꓲ ꓟꓶ ꓟꓽ ꓪ ꓫꓵꓽ ꓗꓷ ꓡꓰ ꓟꓲ ꓣꓳ ꓠꓯꓸꓼ ꓗꓪ ꓠꓬ ꓣꓳ ꓠꓬ ꓕꓱ ꓡꓱ ꓧꓪꓸ ꓧꓪ ꓬꓲ ꓟꓶ ꓡꓰ ꓟꓶ ꓪ ꓥꓳ ꓡꓰ ꓕꓱ ꓡꓱ ꓦꓬꓼ ꓠꓬꓲ ꓗꓳꓸ ꓟꓶ ꓠꓬꓲ ꓪꓴ-ꓢ ꓔꓯ ꓮꓽ ꓘꓶꓸ ꓫꓸ ꓟꓳ ꓐꓯ ꓠ ꓗꓹ ꓟ ꓥꓳ꓿ ꓖꓳ ꓡꓱ ꓠꓬꓲ ꓣꓳ ꓗꓪ ꓬꓲ ꓕꓲ ꓟꓴꓽ ꓗꓪ ꓐꓯ ꓔ ꓟ ꓐꓰ ꓕꓲ ꓡꓰ ꓟꓸ ꓟꓲ ꓪꓴꓸ ꓓꓴ ꓠꓬ ꓧꓪꓸ ꓛꓲ ꓐꓰ ꓙ ꓟꓳ ꓠꓯꓹ ꓟ ꓐꓯ ꓢꓲ ꓠꓬꓲ ꓘꓶꓽ ꓛꓲ ꓣꓳ ꓓꓴ ꓙ ꓠꓬꓲ ꓓꓴ ꓥꓳ꓿ ꓗꓪ ꓬꓲ 14 ꓝꓲꓸ ꓗꓪ ꓡꓰ ꓐꓯ ꓐꓯ ꓠꓬꓲ ꓮꓽ ꓙꓵ ꓢꓴˍ ꓐꓰ ꓧꓳꓹ ꓡꓯꓽ ꓘꓳ ꓠꓹ ꓟ ꓐꓰ ꓢꓲꓽ ꓫꓬ ꓠꓹ ꓟ ꓢꓯꓼ ꓕꓴ ꓖꓳ ꓡꓱ ꓐꓯ ꓔ꓿ ꓪ ꓢꓯꓼ ꓕꓴ ꓐꓯˍ ꓟ ꓠꓬ ꓣꓳ ꓟꓲꓽ ꓬꓰˍ ꓟ ꓐꓰ ꓕꓲ ꓡꓰ ꓢꓯꓼ ꓕꓴ ꓠ ꓗꓹ ꓫꓵꓽ ꓕꓲ ꓫꓵꓽ ꓔꓲ ꓥ ꓐꓷ꓿ ꓞꓳ ꓤ ꓔꓯ ꓧꓳꓹ ꓡꓯꓽ ꓘꓳˍ ꓐꓯˍ ꓟ ꓖꓶ ꓮꓽ ꓔꓳ ꓔꓳ ꓕꓱ ꓡꓯ ꓮ ꓡꓲ ꓥ ꓦ ꓦ ꓟꓳꓽ ꓟꓳꓽ ꓔꓬ ꓢꓲ ꓖꓶ ꓧꓳꓹ ꓡꓯꓽ ꓘꓳ ꓟꓽ ꓠꓹ ꓫꓵꓽ ꓕꓲ ꓫꓵꓽ ꓥ ꓐꓷ꓿ ꓕꓱ ꓟ ꓠꓬ ꓐꓯ ꓡ ꓕꓯ ꓠꓬ ꓣꓳ ꓙ ꓡꓯꓽ ꓘꓳ ꓚꓱꓹ ꓕꓲ ꓟ ꓥ ꓐꓯˍ ꓟ ꓕꓱ ꓗꓪ ꓐꓰ ꓣꓳ ꓙ ꓜꓲ ꓠꓹ ꓟ ꓣꓳ ꓕꓱ ꓡꓱ ꓢꓷꓸ ꓪ ꓓꓻˍ ꓡꓳ꓿ ꓧꓳꓹ ꓡꓯꓽ ꓘꓳ ꓠꓹ ꓟ ꓠꓬ ꓙ ꓡꓯꓽ ꓘꓳ ꓓꓽ ꓢꓲ ꓠꓬꓲ ꓧꓳꓹ ꓡꓯꓽ ꓘꓳ ꓐ ꓡ ꓥꓳ ꓡꓰ꓿ ꓥ ꓠꓬ ꓣꓳ ꓔꓯ ꓖꓶ ꓧꓪ ꓞꓳ ꓤ ꓠꓬ ꓔꓯ ꓖꓶ ꓧꓪ ꓠꓴ ꓥ ꓪꓴꓸ ꓡꓰ ꓔꓯ ꓡꓳ ꓟꓲ ꓥꓳ ꓐꓯ ꓕꓽ ꓥꓳ ꓡꓰ꓿ ꓗꓳ ꓑꓳ ꓔ ꓑꓳ ꓡꓰ ꓟꓽ ꓔꓯ ꓪꓴꓸ ꓡꓰ ꓗ ꓣꓳ ꓫꓵꓽ ꓙꓳˍ ꓥꓳ ꓡꓰ꓿ ꓪꓴꓸ ꓡꓰ ꓖꓶ ꓕꓱ ꓟ ꓠꓬ ꓞꓳ ꓤ ꓘꓴꓽ ꓗꓪ ꓠꓬ ꓗꓷ ꓡꓰ ꓗꓴ ꓔ ꓖꓳ ꓡꓱ ꓥ ꓟꓲ ꓣꓳ ꓪꓴ-ꓢ ꓤ ꓠꓱ ꓐꓯ ꓕꓽ ꓠꓬ ꓧꓳꓹ ꓡꓯꓽ ꓘꓳ ꓠꓹ ꓟ ꓔꓲ ꓢꓯꓼ ꓕꓴ ꓠꓹ ꓢꓯꓼ ꓕꓴ ꓠꓹ ꓟ ꓔꓯ ꓣꓳ ꓧꓪꓸ ꓛꓲ ꓠ ꓗꓹ ꓐꓷ ꓐꓯˍ ꓟ ꓔꓯ ꓗꓪ ꓚꓳ ꓥꓳ ꓡꓰ꓿ ꓧꓪꓸ ꓛꓲ ꓢꓲ ꓠꓲ ꓤ ꓟꓳ ꓠ ꓗꓹ ꓐꓷ ꓐꓯˍ ꓟ ꓗꓪ ꓕꓱ ꓟ ꓬꓲ ꓪꓴꓸ ꓕꓲ ꓘꓶ ꓢꓲꓽ ꓫꓬ ꓟ ꓗꓪ ꓐꓰ ꓟꓽ ꓥ ꓠꓬ ꓮꓽ ꓟ ꓟꓲ ꓢꓲ ꓒꓽ ꓔꓯ ꓟꓳꓻ ꓪ ꓟꓽ ꓓ ꓖꓳ ꓡꓱ ꓐꓯ ꓔ ꓥꓳ ꓡꓰ꓿ ꓬꓲ ꓡꓴꓸ ꓕꓲ ꓑꓶ ꓗꓪ ꓢꓴ ꓔꓯ ꓐꓯ ꓪ ꓡꓰ ꓦ ꓡꓱ ꓢꓴ ꓐꓴ ꓞꓳ ꓙꓳ ꓙꓲꓽ ꓙꓳˍ ꓟ ꓐꓰ ꓕꓲ ꓡꓰ ꓟꓽ ꓞꓳ ꓙꓳˍ ꓐꓷˍ ꓠꓬ ꓪꓴ-ꓢ ꓔꓯ ꓟꓳꓻ ꓪ ꓟꓽ ꓓ ꓖꓳ ꓡꓱ ꓐꓯ ꓔ ꓪ ꓫꓵꓽ ꓥ ꓐꓷ꓿ ꓕꓱ ꓟ ꓠꓬ ꓣꓳ ꓦ ꓡꓱ ꓢꓴ ꓐꓴ ꓪꓴ-ꓢ ꓤ ꓠꓱ ꓐꓴ ꓫꓱꓽ ꓠꓹ ꓟ ꓔꓯ ꓟꓳꓻ ꓐꓯ ꓔꓬ ꓪ ꓫꓵꓽ ꓥꓳ ꓥ꓿ ꓪꓴ-ꓢ ꓤ ꓠꓱ ꓕꓲ ꓣꓳ ꓠꓬ ꓮ ꓡꓲ ꓥ ꓟꓲ ꓢꓲꓽ ꓫꓬ ꓠ ꓗꓹ ꓖꓳ ꓡꓱ ꓐꓯ ꓔ ꓟ ꓔꓯ ꓗꓪ ꓐꓰ ꓚ ꓪ ꓓꓻ ꓥ꓿ ꓟ-ꓕꓲ-ꓕꓳ 5 ꓕꓱ ꓠꓯꓸ ꓘꓴꓽ ꓗꓪ ꓖꓽ ꓘꓶꓸ ꓙꓳˍ ꓥꓳ ꓡꓰ꓿ ꓠꓲꓹ ꓟ ꓢꓲꓽ ꓫꓬ ꓢꓴ ꓠꓬ ꓖꓳ ꓫꓵꓽ ꓢꓲꓽ ꓫꓬ ꓢꓴ ꓠꓬ ꓕꓲ ꓫꓵꓽ ꓢꓲꓽ ꓫꓬ ꓢꓴ ꓠꓬ ꓪꓴ-ꓢ ꓔꓯ ꓟꓳꓻ ꓪ ꓥꓳ꓾ ꓪꓴ-ꓢ ꓗꓴꓷꓼ ꓟꓶˍ ꓥꓳ ꓐꓯ ꓠꓲꓹ ꓫꓵꓹ ꓙꓲꓽ ꓗꓳ ꓗꓪ ꓐꓯ ꓔ ꓥꓳ ꓡꓰ꓿ ꓖꓳ ꓡꓱ ꓥ ꓟ ꓑꓶꓸ ꓓꓴ ꓣꓳ ꓦ ꓡꓱ ꓢꓴ ꓐꓴ ꓠꓬ ꓮ ꓡꓲ ꓥ ꓟꓲ ꓪꓴ-ꓢ ꓠꓯꓸ ꓗꓪ ꓔꓬ ꓢꓲ ꓧꓪꓸ ꓛꓲꓽ ꓐꓰ ꓔꓬ ꓢꓲ ꓠꓬꓲ ꓣꓳ ꓠꓯꓸ ꓗꓪ ꓫꓵꓽ ꓟ ꓛꓸ ꓢꓲꓽ ꓐꓷˍ ꓐꓯˍ ꓟ ꓔꓯ ꓗꓳꓸ ꓑꓳꓸ ꓗꓳꓸ ꓑꓳꓸ ꓫꓬꓹ ꓡꓶꓸ ꓢꓲ ꓠꓬꓲ ꓕꓲ ꓠꓬꓲ ꓗꓳꓸ ꓑꓳꓸ ꓕꓲ ꓠꓬꓲ ꓢꓲ ꓒꓽ ꓠꓯꓸ ꓗꓪ ꓝꓲ ꓓꓴ ꓒꓳ-ꓡꓳ ꓐꓯˍ ꓟ ꓐꓰ ꓕꓲ ꓡꓰ ꓟꓲꓸ ꓙꓰ ꓢꓲ ꓗꓪ ꓑꓴ ꓙꓰ ꓠꓽ ꓟ ꓢꓲꓽ ꓫꓬ ꓡꓰ ꓠꓽ ꓟ ꓕꓲ ꓟ ꓕꓲ ꓟ ꓔꓯ ꓗꓳꓸ ꓑꓳꓸ ꓡꓳ ꓩꓴ ꓠꓽ ꓟ ꓠꓬ ꓣꓳ ꓶꓻ ꓥ ꓐꓷ ꓐꓯˍ ꓟ ꓔꓯ ꓗꓪ ꓚꓳꓸ ꓥ ꓟꓲ ꓣꓳ ꓢꓳ ꓟꓶ ꓪ ꓓꓻˍ ꓡꓳ꓿ ꓧꓪꓸ ꓛꓲꓽ ꓓꓴ ꓣꓳ ꓔꓯ ꓗꓪ ꓐꓰ ꓙꓳˍ ꓡꓳ꓿ ꓖꓳ ꓡꓱ ꓕꓯ ꓢꓲ ꓢꓲ ꓒꓽ ꓔꓯ ꓟꓳꓻ ꓪ ꓠꓽ ꓟ ꓬꓲ ꓚꓱꓹ ꓙꓳˍ ꓥ ꓐꓯˍ ꓟ ꓗꓪ ꓐꓰ ꓔꓲ ꓢꓲꓽ ꓢꓲˍ ꓡꓰ ꓕꓱ ꓡꓱ ꓚꓬꓹ ꓪ ꓓꓽ ꓟ ꓥꓳ꓿ 15 ꓝꓲꓸ ꓗꓪ ꓪꓴ-ꓢ ꓣꓱꓽ ꓛꓰ ꓔꓯ ꓘꓳ ꓣꓴ ꓟꓽ ꓟꓶ ꓢꓴ ꓟꓽ ꓙꓳ ꓠꓽ ꓟ ꓤ ꓟꓳ ꓔꓯ ꓗꓪ ꓖꓶ ꓤ ꓟꓳ ꓔꓲ ꓐꓯ ꓔ ꓥꓳ ꓡꓰ꓿ ꓪꓴ-ꓢ ꓣꓱꓽ ꓛꓰ ꓠꓹ ꓫꓵꓽ ꓥ ꓮꓽ ꓟꓯꓹ ꓫꓵꓽ ꓐꓯ ꓙꓰˍ ꓥꓳ ꓡꓰ꓿ ꓖꓳ ꓡꓱ ꓖꓶ ꓕꓲ ꓖꓼ ꓘꓶꓽ ꓐꓯ ꓠꓲꓹ ꓫꓵˍ ꓟ ꓠꓬ ꓪꓴ-ꓢ ꓣꓱꓽ ꓛꓰ ꓠꓬ ꓬꓲ ꓓꓽ ꓟ ꓠꓬ ꓬꓲ ꓪꓴꓸ ꓕꓲ ꓘꓶꓽ ꓐꓯ ꓠꓲꓹ ꓫꓵˍ ꓟ ꓠꓬ ꓪꓴ-ꓢ ꓬꓲ ꓤ ꓔꓲ ꓢꓲ ꓒꓽ ꓬꓰ-ꓢꓴ ꓣꓳ ꓔꓯ ꓖꓶ ꓡ ꓟ ꓗꓪ ꓐꓰ ꓣꓳ ꓠꓬ ꓬꓲ ꓓꓽ ꓟ ꓪꓴ-ꓢ ꓣꓱꓽ ꓛꓰ ꓘꓳ ꓣꓴ ꓟꓶ ꓠꓴ ꓟ ꓖꓳ ꓟ ꓕꓲ ꓫꓵꓽ ꓥꓳ꓿ ꓟꓲ ꓠꓯ ꓗꓪ ꓢꓯꓸ ꓔꓬ ꓕꓯ ꓢꓯꓸ ꓠꓬ ꓪꓴ-ꓢ ꓣꓱꓽ ꓛꓰ ꓕꓲ ꓠꓬꓲ ꓡꓰ ꓕꓲ ꓠꓬꓲ ꓗꓪ ꓣꓳ ꓜꓽ ꓓꓴ ꓓꓳ ꓓꓴ ꓶꓼ ꓖꓪꓽ ꓓꓴ ꓬꓲ ꓫꓵꓹ ꓙꓰ ꓥ꓿ ꓬꓲ ꓣꓱꓽ ꓛꓰ ꓠꓬ ꓬꓲ ꓡꓯꓼ ꓫꓴ ꓠꓬ ꓐꓯ ꓟꓲ ꓐꓯ ꓖꓴ ꓟꓽ ꓓ ꓣꓱꓽ ꓛꓰ ꓠꓬ ꓣꓳ ꓘꓳ ꓣꓴ ꓟꓶ ꓠꓬꓲ ꓟ ꓥꓳ꓿ ꓖꓳ ꓡꓱ ꓥ ꓟꓲ ꓔꓴ ꓗꓪ ꓐꓯ ꓔ ꓟ ꓠꓬ ꓪꓴ-ꓢ ꓣꓱꓽ ꓛꓰ ꓔꓯ ꓘꓳ ꓣꓴ ꓟꓽ ꓟꓶ ꓢꓴ ꓟꓽ ꓙꓳ ꓠꓽ ꓟ ꓤ ꓟꓳ ꓐꓯ ꓔ ꓟ ꓠꓬ ꓔꓴ ꓗꓪ ꓥꓪ ꓚꓲ ꓛꓬ ꓗꓪ ꓐꓰ ꓗꓪ ꓓꓴꓽ ꓙ ꓛꓲ ꓡ ꓟ ꓠꓽ ꓢꓲ ꓒꓽ ꓬꓰ-ꓢꓴ ꓔꓯ ꓔꓲ ꓐꓯ ꓐꓷˍ ꓥꓳ ꓓꓵ ꓡꓰ ꓓꓴꓽ ꓙ ꓥꓳ ꓡꓰ꓿ ꓢꓲ ꓒꓽ ꓬꓰ-ꓢꓴ ꓔꓯ ꓚꓵ ꓚꓵ ꓔꓲ ꓟꓽ ꓘꓳ ꓣꓴ ꓟꓶ ꓕꓽ ꓖꓯ ꓣꓱꓽ ꓛꓰ ꓘꓳ ꓣꓴ ꓟꓶ ꓓꓴ ꓬꓲ ꓖꓳꓽ ꓗ ꓬꓰ ꓥꓳ ꓢꓯꓸ ꓥꓳ ꓡꓰ ꓦ ꓕꓲ ꓒꓳꓹ ꓐꓯ ꓖꓶ ꓠꓲ ꓕꓱ ꓟ ꓠꓬ ꓗꓳ ꓑꓳ ꓔ ꓑꓳ ꓠꓬ ꓟꓽ ꓐꓯ ꓔꓬ ꓥ꓿ ꓮ ꓕꓽ ꓗꓪ ꓮ ꓟꓶ ꓕꓲ ꓘꓶꓽ ꓠꓬ ꓮꓸ ꓫꓵ ꓥ ꓐꓯ ꓠꓬ ꓖꓳ ꓡꓱ ꓔꓲ ꓟꓽ ꓥ ꓐꓷˍ ꓠꓬ ꓘꓪꓽˍ ꓟ ꓬꓲ ꓚꓰ ꓣꓱꓽ ꓡ ꓢꓲ ꓐꓯ ꓕꓽ ꓠꓬ ꓘꓪꓽˍ ꓟ ꓐꓯ ꓕꓽ ꓠꓬ ꓟꓽ ꓙꓲˍ ꓟ ꓕꓲ ꓒꓳꓹ ꓗꓪ ꓐꓯ ꓠ ꓗꓹ ꓬꓰ ꓥꓳ ꓓꓯ ꓥꓳ ꓡꓰ꓿ ꓪꓴ-ꓢ ꓟꓽ ꓠꓲꓹ ꓒꓴ ꓫꓵꓽ ꓕꓲ ꓒꓳꓹ ꓗꓪ ꓐꓯ ꓠ ꓗꓹ ꓬꓰ ꓥꓳ ꓓꓯ꓿ ꓢ-ꓓꓯ ꓗꓪ ꓐꓰ ꓐꓯ ꓠꓲꓹ ꓫꓵˍ ꓟ ꓟꓲꓽ ꓬꓰ ꓡ ꓟꓲ ꓠꓯ ꓕꓲ ꓒꓳꓹ ꓗꓪ ꓟꓲ ꓠꓯ ꓠꓲꓹ ꓡꓶꓽ ꓗꓪ ꓐꓰ ꓟꓲꓽ ꓬꓰ ꓡ ꓕꓽ ꓠꓬ ꓬꓲ ꓚꓰ ꓣꓱꓽ ꓡ ꓢꓲ ꓠꓴ ꓪꓽ ꓔꓯ ꓘꓶꓻ ꓡꓶꓽ ꓡ ꓢꓲ ꓠꓬꓲ ꓖꓳ ꓡꓱ ꓐꓯ ꓔ ꓥꓳ ꓡꓰ꓿ ꓮꓽ ꓟꓬꓹ ꓣꓳ ꓔꓯ ꓟꓽ ꓫꓬꓻ ꓗꓷ ꓡꓰ ꓝꓲˍ ꓥꓳ ꓖꓳ ꓡꓱ ꓐꓯˍ ꓥꓳ꓿ ꓖꓳ ꓡꓱ ꓠꓬꓲ ꓣꓳ ꓧꓪꓸ ꓛꓲꓽ ꓐꓰ ꓜ ꓟꓳ ꓟꓽ ꓜ ꓟꓳˍ ꓐꓷˍ ꓠꓬ ꓣꓳ ꓗꓪ ꓐꓰ ꓢꓴ ꓔꓯˍ ꓟꓲ ꓟꓽ ꓫꓬꓻ ꓗꓷ ꓡꓰ ꓝꓲ ꓐ ꓡ ꓟ ꓔꓯ ꓔꓴ ꓗꓪ ꓐꓰ ꓡꓳꓸ ꓟꓳꓻ ꓪ ꓓꓽ ꓥ꓿ ꓖꓳ ꓡꓱ ꓠꓬꓲ ꓣꓳ ꓮꓽ ꓘꓶꓸ ꓮ ꓡꓲ ꓕꓲ ꓒꓳꓹ ꓗꓪ ꓟꓲ ꓧꓪꓸ ꓛꓲꓽ ꓙꓰ ꓙꓳˍ ꓐꓷ ꓐꓯˍ ꓟ ꓔꓯ ꓔꓴ ꓗꓪ ꓐꓰ ꓢꓳ ꓣꓴ ꓟꓶ ꓓꓽ ꓥ꓿ ꓝꓲ 16 ꓝꓲꓸ ꓗꓪ ꓡꓰ ꓐꓯˍ ꓐꓯ ꓠꓬ ꓟꓽ ꓥ ꓠꓬ ꓟꓽ ꓢꓲꓽ ꓟꓽ ꓫꓬ ꓬꓰ ꓢꓴ ꓥ ꓠꓬ ꓬꓰ-ꓢꓴˍ ꓡꓰ ꓐꓰ ꓪꓴ-ꓢ ꓔꓯ ꓟꓽ ꓒꓴꓽ ꓢꓲ ꓬꓲ ꓤ ꓪꓴꓽ ꓙꓲ ꓪꓽ ꓔꓯ ꓤ ꓕꓲ ꓤ ꓡꓰ ꓑ ꓤ ꓗꓷ ꓟ ꓡꓰ ꓐꓰ ꓗꓹ ꓢꓴ ꓟꓽ ꓙꓳ ꓠꓽ ꓟ ꓤ ꓟꓳ ꓔꓯ ꓗꓪ ꓖꓶ ꓤ ꓟꓳ ꓔꓲ ꓐꓯ ꓔ ꓥꓳ ꓡꓰ꓿ ꓬꓰ-ꓢꓴ ꓡꓰ ꓬꓰ ꓗꓷ ꓟ ꓠꓽ ꓪꓴ-ꓢ ꓔꓯ ꓟꓽ ꓒꓴꓽ ꓫꓵꓽ꓾ ꓬꓲ ꓚꓰ ꓟ ꓠꓽ ꓪꓴ-ꓢ ꓔꓯ ꓟꓽ ꓒꓴꓽ ꓫꓵꓽ꓾ ꓤ ꓪꓴꓽ ꓙꓲ ꓪꓽ ꓪꓴꓽ ꓗꓷ ꓟ ꓠꓽ ꓪꓴ-ꓢ ꓔꓯ ꓟꓽ ꓒꓴꓽ ꓫꓵꓽ ꓥ ꓟ ꓔꓯ ꓗꓪ ꓐꓰ ꓡꓳꓸ ꓢꓷꓸ ꓪ ꓓꓽ ꓥ ꓠꓲ꓿ ꓬꓰ-ꓢꓴ ꓟꓸ ꓟꓲꓽ ꓶꓻ ꓣꓳ ꓢꓷꓸ ꓔ ꓥꓳ꓾ ꓑ ꓙꓽ ꓠꓬꓲˍ ꓟ ꓥꓳ꓿ ꓖꓳ ꓡꓱ ꓠꓬꓲ ꓬꓲ ꓠꓬ ꓧꓪꓽ ꓧꓪ ꓒ ꓥ ꓖꓳ ꓡꓱ ꓐꓯ ꓔ ꓥꓳ ꓡꓰ꓿ ꓖꓳ ꓡꓱ ꓠꓬꓲ ꓬꓲ ꓠꓬ ꓮꓽ ꓘꓶꓸ ꓦꓲ ꓟꓶꓼ ꓢꓲ ꓠꓬꓲ ꓖꓳ ꓡꓱ ꓡꓽ ꓡ ꓕꓯ ꓣꓳ ꓖꓶ ꓣꓳ ꓖꓽ ꓟ ꓓꓰꓽ ꓔꓬ ꓠꓬꓲ ꓢꓴ ꓠꓬ ꓙꓲ-ꓢꓴ ꓢꓷꓸ ꓔ ꓥꓳ ꓡꓰ꓿ ꓠꓯꓼ ꓠꓯꓼ ꓫꓵ ꓫꓵ ꓖꓪ ꓔꓴ ꓙꓲ-ꓢꓴ ꓑꓳꓸ ꓫꓴ ꓟꓲ ꓤ ꓬꓰ ꓦ ꓟꓲ ꓤ ꓬꓰ ꓢꓲ ꓡꓰ ꓡꓽ ꓡ ꓕꓽ ꓮꓽ ꓘꓶꓸ ꓦꓲ ꓟꓶꓼ ꓕꓽ ꓖꓳ ꓡꓱ ꓥꓳ ꓡꓰ꓿ ꓦꓲ ꓘꓪ ꓐꓰ ꓤ ꓓꓴ ꓟ ꓤ ꓓꓴ ꓖꓼ ꓖꓶ ꓟꓽ ꓙꓳˍ ꓡꓳ ꓕꓽ ꓖꓳ ꓡꓱ ꓫꓵꓽ ꓖꓶ ꓔꓳꓹ ꓜꓳꓽˍ ꓕꓽ ꓥꓳ ꓡꓰ꓿ ꓕꓱ ꓟ ꓔꓯ ꓙꓽ ꓜꓲꓼ ꓪ ꓓꓻ ꓬꓰ-ꓢꓴ ꓖꓶ ꓪꓴꓸ ꓡꓰ ꓔꓲꓸ ꓐꓷˍ ꓥꓳ ꓐꓯ ꓠꓴ ꓔꓴ ꓗꓪ ꓐꓰ ꓙꓽ ꓪ ꓓꓻ ꓪ ꓫꓬꓼ ꓠꓯ ꓥꓳ ꓡꓰ꓿ ꓦꓲ ꓟꓶꓼ ꓫꓵꓻ ꓡ ꓟ ꓗꓪ ꓬꓲ ꓮꓽ ꓧꓪꓸ ꓧꓪꓽ ꓧꓪ ꓒ ꓐꓯ ꓕꓽ ꓖꓪ ꓡꓲ ꓛꓲ ꓗꓳ ꓠꓽ ꓖꓪ ꓠꓬꓲ ꓗꓳ ꓛꓲ ꓔꓷꓹ ꓡꓳ ꓢꓲ ꓡꓽ ꓡꓳ ꓫꓬꓼ ꓡꓰ ꓟꓽ ꓢꓷꓸ ꓥꓳ ꓡꓰ꓿ ꓦꓲ ꓟꓶꓼ ꓫꓬꓼ ꓟ ꓗꓪ ꓖꓳ ꓡꓰ ꓮꓸ ꓠꓴ ꓛꓲ ꓒ ꓡ ꓕꓲ ꓗꓶꓸ ꓗꓪ ꓐꓰ ꓬꓲ ꓤ ꓪꓴꓽ ꓙꓲ ꓪꓽ ꓔꓯ ꓪꓴꓽ ꓤ ꓬꓰ ꓥ ꓖꓳ ꓡꓱ ꓐꓯˍ ꓥꓳ ꓡꓰ꓿ ꓔꓱ ꓗꓪ ꓕꓱ ꓟ ꓗꓪ ꓐꓰ ꓣꓳ ꓔꓲ ꓤ ꓓꓴ ꓙꓽ ꓠꓬꓲ ꓠꓲꓹ ꓫꓵˍ ꓥꓳ ꓡꓰ ꓥꓪ꓿ ꓔꓱ ꓗꓪ ꓠꓬ ꓬꓲ ꓡꓰ ꓤ ꓓꓴ ꓐꓯˍ ꓟꓲ ꓠꓬꓲ ꓠꓬꓲ ꓣꓳ ꓕꓲ ꓒꓳꓹ ꓗꓪ ꓐꓰ ꓓꓴ ꓙꓽ ꓠꓬꓲ ꓕꓽ ꓮꓽ ꓟꓯꓹ ꓫꓵꓽ ꓙꓳˍ ꓥꓳ ꓡꓰ꓿ ꓪꓴ-ꓢ ꓔꓯ ꓪꓴꓽ ꓤ ꓬꓲ ꓠꓹ ꓪꓴ ꓫꓵꓽ ꓪꓴ-ꓢ ꓔꓯ ꓟꓽ ꓒꓴꓽ ꓟꓽ ꓚꓬ ꓗꓷ ꓡꓰˍ ꓟ ꓬꓲ ꓚꓱꓹ ꓔꓱ ꓗꓪ ꓐꓰ ꓮꓽ ꓟꓬꓹ ꓫꓵꓽ ꓗꓷ ꓠꓹ꓿ ꓟꓽ ꓦ ꓡꓱ ꓢꓴ ꓔꓯ ꓟꓳꓸ ꓐꓯ ꓠꓬ ꓬꓲ ꓪꓽ ꓠꓬ ꓮꓳ-ꓔꓳ-ꓟꓯ-ꓔꓲ ꓥꓳ ꓡꓰ꓿ ꓟꓽ ꓦ ꓡꓱ ꓬꓲ ꓪꓽ ꓠꓬ ꓟꓽ ꓢꓲ ꓟꓽ ꓫꓬ ꓟꓲ ꓬꓰ ꓔꓬ ꓫꓵꓽ ꓥꓳ꓿ ꓟꓽ ꓙꓲˍ ꓟ ꓪꓴ-ꓢ ꓔꓯ ꓔꓳꓹˍ ꓟ ꓟꓬꓽ ꓟꓲ ꓬꓰ ꓔꓬ ꓫꓵꓽ ꓥꓳ꓿ ꓠꓬꓲꓽ ꓐꓬꓱꓽ ꓢꓲ ꓐꓬꓱꓽ ꓔꓯ ꓟꓲ ꓪꓴꓸ ꓓꓴ ꓕꓴꓼ ꓔꓬ ꓫꓵꓽ ꓥꓳ꓿ ꓖꓳ ꓟ ꓠꓲ ꓐꓯ ꓟꓽ ꓛ꓿ ꓖꓳ ꓡꓱ ꓥ ꓟꓲ ꓪꓴ-ꓢ ꓔꓯ ꓦ ꓡꓱ ꓢꓴ ꓟꓬꓱ ꓟꓯꓻ ꓔ ꓢꓲ ꓠꓬꓲ ꓖꓳ ꓡꓱ ꓬꓰ ꓔꓬ ꓐ ꓠꓬ ꓪꓴ-ꓢ ꓔꓯ ꓟꓽ ꓒꓴꓽ ꓬꓰˍ ꓟ ꓬꓲ ꓚꓰ ꓠꓬ ꓖꓳ ꓡꓱ ꓗꓷ ꓬꓰˍ ꓟ ꓔꓯ ꓡꓳꓸ ꓟꓳꓻ ꓪ ꓓꓽ ꓥ꓿ ꓠꓬꓲꓸ ꓠꓬꓲ ꓣꓳ ꓤꓶꓻ ꓦꓬꓼ ꓠꓬꓲ ꓗꓪ ꓖꓶ ꓣꓳ ꓖꓶ ꓢꓷꓸ ꓢꓴ ꓖꓶ ꓙꓳˍ ꓥꓳ ꓡꓰ ꓚꓽ ꓪ ꓢꓴ ꓖꓶ ꓙꓳˍ꓿ ꓣꓳ ꓦ ꓡꓱ ꓢꓴ ꓐꓴ ꓠꓯꓸ ꓘꓴꓽ ꓗꓪ ꓖꓶ ꓖꓳ ꓡꓱ ꓫꓬꓼ ꓗꓷ ꓙꓳˍ꓿ ꓠꓬꓲꓸ ꓠꓬꓲ ꓐꓯ ꓠꓬ ꓪꓴꓸ ꓡꓰ ꓤ ꓡꓯꓸ ꓟꓶ ꓡꓯꓸ ꓖꓳ ꓕꓲ ꓒꓳꓹ ꓗꓪ ꓪꓴꓸ ꓡꓰ ꓫꓬꓼ ꓗꓷ ꓙꓳˍ ꓟ ꓔꓯ ꓡꓳꓸ ꓢꓷꓸ ꓪ ꓓꓻˍ ꓥꓳ ꓡꓰ꓿ ꓚꓲ ꓛꓬ ꓮꓽ ꓙꓵ ꓢꓴ ꓮ ꓡꓲ ꓥ ꓙꓽ ꓜꓲꓼ ꓠ ꓐꓯ ꓠꓬ ꓩꓳꓸ ꓐꓯ ꓛꓲ ꓥꓳ ꓡꓰ꓿ ꓩꓳꓸ ꓟ ꓮꓲ ꓩꓳꓸ ꓟ ꓮꓽ ꓘꓶꓸ ꓙꓲˍ ꓠꓴ ꓗꓳꓸ ꓑꓳꓸ ꓕꓲ ꓢꓸ ꓢꓸ ꓓꓳ ꓡ ꓤ ꓥꓳ ꓡꓰ꓿ ꓮ ꓡꓲ ꓫꓵꓽ ꓙꓳˍ ꓐ ꓐꓯ ꓕꓽ ꓣꓳ ꓕꓯ ꓟꓽ ꓧꓪ ꓮꓽ ꓘꓶꓸ ꓙꓳ ꓫꓬꓼ ꓐ꓿ ꓮ ꓠꓲꓸ ꓐꓯ ꓫꓵꓽ ꓟꓽ ꓖꓶ ꓙꓳˍ ꓐ ꓥꓳ ꓡꓰ ꓫꓵꓽ꓿ ꓬꓲ ꓒꓴ ꓪꓴꓽ ꓓꓴ ꓟꓽ ꓙꓳ ꓕꓽ ꓥꓳ ꓡꓰ ꓢꓴ ꓔꓯ ꓪꓴꓸ ꓡꓰ ꓪꓴꓸ ꓡꓰ ꓪꓴꓽ ꓣꓳ ꓬꓰ ꓠꓯ ꓐꓯ ꓐꓯ ꓗꓳ ꓓꓵꓽ ꓪꓴꓽ ꓣꓳ ꓫꓵꓽ꓿ ꓪꓴꓸ ꓡꓰ ꓫꓵꓽ ꓗꓪ ꓐꓰ ꓣꓱꓽ ꓔꓬ ꓫꓵꓽ꓿ ꓑ ꓤ ꓣꓳ ꓫꓵꓽ ꓔꓯ ꓗꓪ ꓐꓯ ꓟ ꓐꓰ ꓕꓲ ꓡꓰ ꓣꓳ ꓔꓯ ꓪꓴ-ꓢ ꓡꓰ ꓙꓵꓽ ꓪ ꓖꓶ ꓔ ꓟ ꓔꓯ ꓟꓽ ꓒꓴꓽ ꓒꓴꓽ ꓑ ꓣꓳ ꓫꓵꓽ ꓥꓳ ꓡꓰ꓿ ꓥ ꓠꓬꓲ ꓣꓱꓽ ꓓꓴ ꓕꓲ ꓫꓵꓽ ꓫꓵꓽ ꓗꓪ ꓐꓰ ꓥ ꓖꓳ ꓫꓵꓽ ꓠꓬꓲ ꓫꓵꓽ ꓠꓬ ꓐꓯ ꓟꓽ ꓐꓯ ꓥꓳ ꓡꓰ꓿ ꓣꓳ ꓣꓱꓽ ꓓꓴ ꓕꓲ ꓫꓵꓽ ꓫꓵꓽ ꓗꓪ ꓐꓰ ꓥ ꓑ ꓣꓳ ꓫꓵꓽ ꓥꓳ ꓡꓰ꓿ ꓖꓳ ꓡꓱ ꓪꓴ-ꓢ ꓔꓯ ꓟꓽ ꓒꓴꓽ ꓟꓽ ꓚꓬꓹ ꓬꓲ ꓪ ꓣꓳ ꓫꓵꓽ꓿ ꓦ ꓡꓱ ꓢꓴ ꓐꓴ ꓠꓯꓸ ꓘꓴꓽ ꓗꓪ ꓟꓲ ꓮꓽ ꓘꓶꓸ ꓙꓳˍ꓿ ꓖꓳ ꓡꓱ ꓠꓬꓲ ꓣꓳ ꓞꓲ ꓣꓳ ꓢꓴ ꓐꓴ ꓥ ꓟꓲ ꓤ ꓡꓯꓸ ꓟꓶ ꓡꓯꓸ ꓐꓴ ꓥ ꓟꓲ ꓮ ꓡꓲ ꓥ ꓟꓲ ꓕꓱ ꓟ ꓔꓯ ꓣꓳ ꓧꓪꓸ ꓛꓲꓽ ꓢꓲ ꓠꓬꓲ ꓖꓳ ꓡꓱ ꓟꓽ ꓬꓲ ꓪ ꓡꓰ ꓠꓽ ꓟ ꓤ ꓟꓳ ꓠꓽ ꓟ ꓕꓱ ꓗꓪ ꓐꓰ ꓣꓳ ꓢꓳ ꓟꓶ ꓪ ꓓꓽ ꓥ꓿ ꓖꓳ ꓡꓱ ꓬꓰˍ ꓐ ꓠꓬ ꓪꓴ-ꓢ ꓔꓯ ꓪꓴ-ꓢ ꓟꓲ ꓓꓳꓽ ꓒꓬꓽ ꓢꓴ ꓪꓴ-ꓢ ꓔꓯ ꓟꓽ ꓒꓴꓽ ꓬꓰˍ ꓟ ꓬꓲ ꓚꓰ ꓖꓳ ꓡꓱ ꓗꓷ ꓬꓰˍ ꓟ ꓔꓯ ꓣꓳ ꓧꓪꓸ ꓛꓲꓽ ꓙꓲꓽ ꓙꓳˍ ꓐꓷ ꓐꓯ ꓠꓴ ꓗꓪ ꓐꓰ ꓣꓳ ꓡꓳꓸ ꓢꓷꓸ ꓪ ꓓꓽ ꓥ꓿ ꓖꓳ ꓡꓱ ꓬꓲ ꓔꓬ ꓫꓵꓽ ꓕꓲ ꓣꓳ ꓠꓬ ꓮ ꓡꓲ ꓗꓷ ꓬꓰˍ ꓐꓷ ꓐꓯ ꓕꓽ ꓠꓬ ꓕꓱ ꓗꓪ 17 ꓝꓲ ꓗꓪ ꓗꓸ ꓠꓯꓸ ꓬꓲ ꓠꓬ ꓶꓼ ꓤ ꓫꓱꓹ ꓤ ꓕꓱ ꓟ ꓟꓶ ꓠꓲꓹ ꓫꓵˍ ꓟꓲ ꓬꓲ ꓔꓯ ꓡꓳꓸ ꓗꓷ ꓟ ꓠꓴ ꓪꓽ ꓢꓷꓸˍ ꓡꓳ꓿ ꓕꓱ ꓗꓪ ꓠꓬ ꓕꓱ ꓡꓱ ꓐꓯ ꓔ ꓬꓲ ꓟꓶ ꓕꓲ ꓑꓶ ꓗꓪ ꓮ ꓫꓵ ꓬꓲ ꓪꓴꓸ ꓕꓲ ꓑꓶ ꓗꓪ ꓠꓬ ꓬꓲ ꓫꓵꓽ ꓐꓯ ꓔ ꓥꓳ ꓡꓰ ꓟꓶ ꓠꓲꓹ ꓫꓵˍ ꓶꓼ ꓤ ꓫꓱꓹ ꓤ ꓕꓱ ꓟ ꓟꓶ ꓠꓹ ꓟ ꓬꓲ ꓮ ꓠꓬꓲ ꓓꓰꓽˍ ꓟꓲ ꓟꓽ ꓪꓽ ꓣꓳ ꓐꓱ ꓮ ꓠꓯ ꓥꓳ ꓡꓰ ꓬꓲ ꓠꓬꓲ ꓤ ꓟ ꓔꓯ ꓬꓲ ꓠꓲ ꓪꓽ ꓟꓽ ꓑꓶꓸ ꓓꓴ ꓮ ꓠꓬꓲ ꓓꓰꓽ ꓠꓲꓹ ꓫꓵˍ ꓟꓲ ꓤ ꓪꓴꓽ ꓙꓳ ꓪ ꓟ ꓬꓲ ꓚ ꓟꓽ ꓙꓳ ꓣꓳ ꓖꓳ ꓡꓱ ꓐꓯ ꓠꓲꓹ ꓫꓵˍ ꓟ ꓥꓳ꓿ ꓖꓳ ꓡꓱ ꓥ ꓟ ꓑꓶꓸ ꓓꓴ ꓕꓱ ꓟ ꓔꓯ ꓕꓲ ꓘꓶꓽ ꓠꓱꓸ ꓐꓯ ꓬꓲ ꓟꓸ ꓟꓲ ꓕꓲ ꓟ ꓔꓯ ꓝꓸ ꓡ ꓝꓸ ꓠ ꓐꓯ ꓠꓲꓹ ꓫꓵˍ ꓟ ꓠꓬ ꓮꓸ ꓫꓵ ꓔꓯ ꓓꓴꓽ ꓙꓽ ꓛꓲ ꓡ ꓐꓯ ꓓ꓿ ꓞꓳ ꓐꓳ ꓒ ꓐꓰ ꓡ ꓢ ꓣꓳ ꓟꓸ ꓟꓲ ꓔꓯ ꓓꓴꓽ ꓙꓽ ꓛꓲ ꓡ ꓥ꓿ ꓞꓳ ꓐꓳ ꓒ ꓥ ꓟꓲ ꓟꓲ ꓠꓯ ꓗꓪ ꓔꓬ ꓤ ꓢ ꓔꓬ ꓢ ꓠꓬꓲ ꓖꓳ ꓔꓬ ꓐꓯ ꓥꓳ ꓡꓰ꓿ ꓡ ꓢ ꓣꓳ ꓠꓬ ꓖꓳ ꓡꓰ ꓫꓱꓸ ꓤ ꓥꓳ ꓤ ꓥꓳ ꓡꓰ ꓐꓶ ꓠ ꓓꓰꓽ ꓢꓲ ꓠꓬꓲ ꓣꓳ ꓔꓯ ꓐꓶ ꓠ ꓐꓯ ꓓ ꓣꓳ ꓠꓬꓲꓸ ꓠꓬꓲ ꓣꓳ ꓦꓬꓼ ꓠꓬꓲ ꓗꓪ ꓕꓲ ꓣꓳ ꓔꓯ ꓕꓲ ꓖꓼ ꓧꓪ ꓥꓳ ꓡꓰ ꓜꓲ ꓤ ꓕꓲ ꓢꓶꓽ ꓢꓶꓽ ꓤ ꓓꓰꓽ ꓡ ꓕꓽ ꓡꓰ ꓠꓬꓲ ꓔꓳꓹ ꓟꓽ ꓘꓴˍ ꓥꓳ ꓡꓰ꓿ ꓖꓳ ꓡꓱ ꓟꓲ ꓡ ꓢ ꓣꓳ ꓠꓽ ꓐꓶ ꓠ ꓓꓰꓽ ꓢꓴ ꓐꓯˍ ꓟ ꓠꓬꓲ ꓢꓶꓽ ꓓꓰꓽ ꓫꓬꓹ ꓟꓽ ꓢꓷꓸ ꓥꓳ ꓕꓲ ꓗꓳ ꓓꓵꓽ ꓔꓬ ꓐꓷˍ ꓥꓳ ꓫꓱꓸ ꓤ ꓤ ꓓꓴ ꓡꓰ ꓟꓽ ꓙꓳ ꓟ ꓓꓽ ꓢ꓿ ꓞꓳ ꓐꓳ ꓒ ꓬꓲ ꓢ ꓡ ꓗꓪ ꓐꓰ ꓤ ꓟꓲ ꓞꓲ ꓡ ꓟ ꓢꓲ ꓤ ꓪ ꓤ ꓪ ꓢꓲ ꓡ ꓚꓰꓼ ꓐꓯ ꓡꓰ ꓠꓬꓲ ꓪꓴꓸ ꓟ ꓠꓬꓲ ꓐꓳ ꓡ ꓪꓴꓸ ꓫꓵꓽ ꓟꓽ ꓥ ꓛꓲ ꓛꓲ ꓐꓯ ꓠꓬ ꓥꓳ ꓡꓰ꓿ ꓐꓯ ꓠꓲꓹ ꓫꓵˍ ꓟ ꓠꓬ ꓟꓲ ꓠꓯ ꓗꓪ ꓠꓽ ꓪꓴ-ꓢ ꓔꓯ ꓟꓽ ꓧꓪ ꓧꓪ ꓔꓬ ꓐꓷˍ ꓠꓬ ꓮꓸ ꓠꓬꓲ ꓙꓽ ꓢ ꓓꓳ ꓢ ꓔꓬ ꓡꓰ ꓠꓲ ꓢ ꓖꓪ ꓡꓳꓹ ꓬꓰˍ ꓟ ꓦꓬꓼ ꓠꓬꓲ ꓗꓪ ꓠꓬꓲ ꓥꓳ ꓡꓳꓸ ꓓꓴ ꓟꓽ ꓙꓳˍ ꓖꓪ ꓛꓰꓽ ꓟꓴꓽ ꓗꓪ ꓛꓲ ꓤ ꓢꓲ ꓠꓽ ꓙꓻ ꓡꓲꓽ ꓡ ꓓꓴ ꓬꓲ ꓚꓱꓹ ꓟꓽ ꓙꓳˍ ꓐꓯ ꓟ ꓔꓯ ꓗꓪ ꓐꓰ ꓢꓷꓸ ꓪ ꓓꓽ ꓥ꓿ ꓬꓰ-ꓢꓴ ꓟꓸ ꓟꓲ ꓗꓪ ꓐꓰ ꓥ ꓟꓲ ꓖꓳ ꓡꓱ ꓢꓷꓸ ꓪ ꓓꓽ ꓥ꓿ ꓖꓳ ꓡꓱ ꓠꓬꓲ ꓣꓳ ꓔꓯ ꓠꓬꓲꓸ ꓠꓬꓲ ꓔꓯ ꓗꓪ ꓮꓽ ꓟꓴ ꓗꓪ ꓐꓯ ꓔ ꓟ ꓐꓰ ꓕꓱ ꓡꓰ ꓪꓴ-ꓢ ꓡꓰ ꓣꓳ ꓔꓯ ꓣꓱꓽ ꓛꓰ ꓦꓬꓼ ꓠꓬꓲ ꓖꓶ ꓔ ꓟ ꓠꓽ ꓕꓱ ꓟ ꓠꓽ ꓣꓳ ꓐꓱ ꓮꓸ ꓟꓬꓹ ꓟꓽ ꓞꓲ ꓕꓲ ꓣꓳ ꓡꓰ ꓕꓲ ꓣꓳ ꓥꓳ ꓡꓳꓸ ꓓꓴ ꓪꓴ-ꓢ ꓐꓰ ꓕꓲ ꓡꓰ ꓠꓹ ꓟ ꓬꓲ ꓝꓲꓸ ꓙꓵꓹ ꓣꓳ ꓔꓯ ꓖꓶ ꓔ ꓟ ꓔꓯ ꓕꓱ ꓟ ꓔꓯ ꓙ ꓜꓲꓼ ꓔ ꓢꓲ ꓠꓬꓲ ꓕꓲ ꓠꓬꓲ ꓗꓳꓸ ꓑꓳꓸ ꓕꓲ ꓠꓬꓲ ꓣꓳ ꓠꓯꓸ ꓘꓴ ꓗꓪ ꓮꓸ ꓫꓵ ꓟ ꓟꓽ ꓙꓳˍ ꓐ ꓪꓯ ꓠꓴ ꓖꓳ ꓡꓱ ꓚꓬꓹ ꓪ ꓡ ꓕꓽ ꓠꓬꓲ ꓠꓲꓹ ꓟ ꓡꓶꓸ ꓠꓹ ꓟ ꓠꓽ ꓮꓽ ꓘꓶꓸ ꓣꓱꓽ ꓛꓰ ꓐꓷ ꓟꓽ ꓥ ꓠꓬ ꓬꓲ ꓟꓶꓽ ꓗꓪ ꓟꓬ ꓐꓲ ꓓꓳ ꓢꓲ ꓐꓯˍ ꓟꓲ ꓮꓽ ꓔꓳ ꓬꓲ ꓖꓳꓼ ꓡꓰ ꓥꓳ꓿ ꓖꓳ ꓡꓱ ꓐꓯˍ ꓟ ꓔꓯ ꓣꓳ ꓗꓪ ꓐꓰ ꓚꓬꓹ ꓪ ꓓ꓿ ꓮꓽ ꓢꓳꓸ ꓕꓯ ꓟꓸ ꓒ ꓐꓰ ꓙꓳ ꓬꓲ ꓟꓳꓻ ꓡꓯꓽ ꓘꓳ ꓕꓯ ꓮꓸ ꓙꓰ ꓔꓯ ꓥꓳ ꓐꓯ ꓧꓪ ꓕꓱ ꓡꓱ ꓞꓹ ꓞꓹ ꓕꓽ ꓥꓳ ꓡꓰ ꓕꓱ ꓡꓱ ꓞꓹ ꓕꓽ ꓠꓽ ꓓꓻ ꓟꓽ ꓓ ꓛꓲ ꓛꓲ ꓕꓲ ꓓꓳ ꓪ ꓓꓽ ꓬꓲ ꓢꓲꓽ ꓘꓪ ꓓꓰꓺ ꓟꓸ ꓒ ꓖꓳ ꓡꓱ ꓐꓱ ꓠꓯ ꓥꓳ꓿ ꓮꓽ ꓢꓳ ꓐꓯ ꓪ ꓡꓰ ꓟꓲ ꓠꓯ ꓗꓪ ꓠꓽ ꓕꓱ ꓗꓪ ꓡꓲꓼ ꓢꓲ ꓐꓯ ꓕꓽ ꓥꓳ ꓡꓰ ꓪꓴ-ꓢ ꓟꓲ ꓓꓳꓽ ꓒꓲꓼ ꓬꓲ ꓝꓲ ꓠ ꓔꓳꓸ ꓫꓵꓽ ꓮꓽ ꓟꓯꓹ ꓫꓵꓽ ꓙꓳˍ ꓥꓳ ꓡꓰ꓿ ꓖꓳ ꓡꓱˍ ꓟꓲ ꓜꓻ ꓕꓲ ꓑꓹ ꓟ ꓘꓳ ꓣꓴ ꓟꓶˍ ꓕꓲ ꓑꓹ ꓟ ꓠꓬ ꓢꓲꓽ ꓘꓪ ꓓꓰꓺ ꓪꓰ ꓔ ꓗꓹ ꓛꓲ ꓪꓰ ꓔ ꓟꓲ ꓡꓳꓹ ꓬꓰ ꓬꓲ ꓟꓶꓽ ꓗꓪ ꓠꓽ ꓮ ꓡꓲ ꓥ ꓟꓲ ꓕꓱ ꓗꓪ ꓬꓰ-ꓢꓴ ꓪ ꓡꓰ ꓐꓰ ꓟꓬ ꓐꓲ ꓓꓳˍ ꓟꓲ ꓪ ꓟꓽ ꓓ ꓪ ꓫꓵꓽ ꓖꓳ ꓡꓱ ꓫꓵꓽ ꓦꓬꓼ ꓠꓬꓲ ꓛꓲ ꓡ ꓟ ꓬꓲ ꓝꓲꓸ ꓙꓵꓹ ꓙꓳˍ ꓥ ꓐꓯˍ ꓟ ꓔꓯ ꓕꓱ ꓗꓪ ꓐꓰ ꓣꓳ ꓡꓳꓸ ꓢꓷꓸ ꓪ ꓓꓽ ꓥ꓿ ꓖꓳ ꓡꓱ ꓠꓬꓲ ꓣꓳ ꓮꓽ ꓟ ꓥ ꓟꓲ ꓧꓪꓸ ꓛꓲ ꓢꓲ ꓠꓬꓲ ꓣꓳ ꓪꓴ-ꓢ ꓠꓯꓸꓼ ꓗꓪ ꓬꓲ ꓡꓲꓽ ꓢꓯꓸ ꓔꓬ ꓝꓲˍ ꓟ ꓜꓶꓻ ꓦꓬꓼ ꓠꓬꓲ ꓗꓪ ꓬꓲ ꓠꓲꓹ ꓒꓴˍ ꓟ ꓠꓯꓸꓼ ꓘꓴ ꓗꓪ ꓔꓬ ꓠꓹ ꓟ ꓣꓳ ꓧꓪꓸ ꓛꓲ ꓓꓴ ꓬꓰ ꓡꓯ ꓐꓯ ꓢꓲ ꓠꓬꓲꓸ ꓠꓬꓲ ꓟꓶ ꓘꓶꓽ ꓝꓲ ꓗꓪ ꓟꓸ ꓟꓲ ꓓꓴ ꓓꓴ ꓤ ꓗꓪ ꓐꓰ ꓣꓳ ꓧꓪꓸ ꓛꓲˍ ꓟ ꓐꓰ ꓙ ꓟꓳ ꓠꓽ ꓟ ꓔꓯ ꓟꓳꓸ ꓐꓯˍ ꓕꓯ ꓕꓲ ꓠꓬꓲꓽ ꓘꓶꓽ ꓤ ꓐꓯˍ ꓟ ꓕꓱ ꓗꓪ ꓛꓲˍ ꓡꓰ ꓥꓳ꓿ ꓮꓽ ꓙꓵ ꓢꓴ ꓠ ꓠꓹ ꓖꓶ ꓡ ꓠꓬ ꓘꓶꓸ ꓫꓸ ꓟꓳ ꓪ꓿